ꓠꓳꓸ ꓳ ꓣꓴ ꓓꓯ ꓢꓳ ꓚꓬꓲ ꓥ ꓔꓲ ꓮꓲ ꓢꓳ ꓑꓮꓲ ꓦꓶ ꓗꓪ ꓠꓻ ꓢꓳ ꓣꓴ ꓠꓽ ꓡꓯꓹ ꓓꓯ ꓗꓷ ꓓꓰ ꓕꓽ ꓔꓲ ꓐꓯ ꓗꓷ ꓓꓯ ꓔꓳ ꓠꓲ ꓮꓲ ꓗꓷ ꓢꓳ ꓑꓮꓲ ꓦꓶ ꓠꓯ ꓗꓴ ꓡꓯꓹ ꓔꓲ ꓟꓴ ꓪꓽ ꓥ ꓐꓳ ꓡ꓿ เดี๋ยวก่อน เดี๋ยวก่อน ไอ้วัน บริษัทหยังตี้ไหนนี่ น้องอ่านดูแล้วสีบ่หันมีข้อมูลหยังสักอย่าง เจื้อได้แต๊ก่อเจ้า ว่าแล้วต้องถามแน่ บ่ต้องเป็นห่วง ปี้อ่านผ่อละ มีต๋าก๋รมพัฒนาฝีมือแรงงาน มั่นใจ๋ได้ชัวร์ ถ้าสนใจ๋ก็โอนก้าสมัครไปหื้อเปิ้นเลยเด้อ อั้นเดี๋ยวน้องขอไปลองผ่อดีๆ กำก่อนเน่อ ตึงว่าแล้วโดนเพจปลอมจุหื้อละไอ้วัน สังเกตง่ายๆ เพจแต๊ จื้อเพจต้องสะกดถูก และมีเครื่องหมายติ๊กถูกสีฟ้าตังหลังจื้อ จ๋ำนวนผู้ติดต๋ามนักๆ ตี้สำคัญ เปิ้นบ่มีนโยบายฮับงานไปทำตี้บ้านนะ เกือบไปแล้ว เตือนเลยนะคะว่า อย่าหลงเชื่ออะไรง่ายๆ และขอความร่วมมือไม่ส่งต่อ หรือแชร์ข้อมูลต่อ ในช่องทางสื่อสังคมออนไลน์ต่างๆ หากสงสัย ติดต่อหน่วยงานนั้นโดยตรง มั่นใจ ปลอดภัยกว่าค่ะ เอ๊ะ สักนิด คิดก่อนแชร์ ปรารถนาดีจากสำนักประชาสัมพันธ์เขต 3 กรมประชาสัมพันธ์ นี่นี่ รู้กันไหม สิทธิบัตรทองหรือบัตร 30 บาท เป็นสิทธิหลักประกันสุขภาพตามกฎหมาย ที่ช่วยคุ้มครองคนไทยทุกคนให้เข้าถึงบริการสุขภาพที่จำเป็น โดยไม่ต้องเสียค่าใช้จ่ายเลยนะ ครอบคลุมทั้งการรักษาพยาบาล การป้องกันโรค การฟื้นฟูสมรรถภาพทางการแพทย์ เรียกว่าช่วยให้คนไทยอุ่นใจกันเลยทีเดียว สอบถามเพิ่มเติมสายด่วน สปสช. 1330 ติดขัดเรื่องการรักษา ไม่รู้จะใช้สิทธิบัตรทองยังไง ไปที่ไหนได้บ้าง ต้องการร้องเรียน ร้องทุกข์ มีคำถามมากมายเกี่ยวกับการใช้สิทธิบัตรทอง สอบถามได้ที่สายด่วน สปสช. 1330 โทรฟรี 24 ชั่วโมง ตอบทุกคำถาม ให้คุณรู้ทุกเรื่อง เพื่อไม่พลาดทุกสิทธิการรักษา สวัสดีครับ ꓧꓪ ꓧꓪ ꓥ ꓫꓵ ꓧꓪ ꓥ ꓟꓲ ꓟꓲ ꓕꓲ ꓟꓳ ꓡꓳ ꓥ ꓠꓬꓲ ꓟꓳ ꓧꓪ ꓠꓬꓲ ꓢ ꓟꓳ ꓥ ꓮ ꓪꓴ ꓣꓯꓼ ꓮ ꓡꓲ ꓢꓴ ꓥꓳ ꓓꓳ ꓞꓲ ꓔꓯ ꓧꓪ ꓑꓰ ꓡ ꓪ ꓥ꓿ ꓮ ꓪꓴ ꓡꓲ ꓢꓴ ꓥꓳ ꓑ ꓗ ꓖꓳ ꓥꓳ ꓟ ꓠꓬ ꓕ ꓚꓲ ꓟꓯꓼ ꓥ ꓢ ꓕ ꓠꓲ ꓪꓲ ꓕꓲ ꓣꓳ ꓗ ꓚꓬꓹ ꓢꓲ ꓬꓰ ꓦꓯ ประเทศไทย จังหวัดเชียงใหม่ วันโดจา ꓥ ꓮ ꓕꓲ ꓕ ꓪꓴ ꓪꓲ ꓕꓲ ꓣꓳ ꓮ ꓬꓲ ꓡ ꓐꓳ ꓐꓯ ꓙ ꓦꓶ ꓡ ꓐꓳ AM ꓥ ꓬꓲ ꓘꓪ ꓕꓲ ꓐꓯ ꓦꓶ 1476 ꓦꓶ ꓗꓪ ꓓꓳ ꓚ꓿ ꓮ ꓕꓲ ꓕ ꓪꓴ ꓡ ꓐꓳ ꓡꓯꓸ ꓢꓳ ꓥ ꓩꓰ ꓐꓴ ꓒꓯꓼ ꓐꓯ ꓦꓶ ꓢꓪ ꓕꓳ ꓛꓬꓲ ꓟꓯꓼ ꓥ AM 1476 ꓗꓲ ꓡꓳ ꓦꓶ ꓥ ꓬꓲ ꓐꓳ ꓕꓲ ꓡꓳ ꓢ ꓟꓯꓸ ꓠꓬ 053 ꓥ 276 007 ꓥ ꓥꓪ ꓬꓲ ꓫꓵ ꓕꓲ ꓧꓪ ꓐꓯ ꓥ 053 276 007 ꓥꓳ ꓥ꓿ ꓮ ꓪꓴ ꓣꓯꓼ ꓗ ꓡꓲ ꓢꓴ ꓥꓳ ꓐꓯ ꓠꓬ ꓦꓶ ꓠꓯꓼ ꓠꓯꓼ ꓞꓳ ꓟꓳ ꓧꓪ ꓠꓬꓲ ꓫꓵꓽ ꓟꓳ ꓥ ꓕꓲ ꓧꓪ ꓓꓴ ꓕꓲ ꓟꓳ ꓡ ꓐꓯ ꓦꓶ ꓠꓬꓲ ꓟꓳ ꓧꓪ ꓠꓬꓲ ꓢ ꓟꓳ ꓕꓲ ꓠꓬꓲ ꓟ ꓦꓶ ꓠꓬꓲ ꓧꓪ ꓓꓴ ꓥ ꓠꓽ ꓕꓲ ꓠꓬꓲ ꓧꓪ ꓠꓬꓲ ꓠꓽ ꓠꓬ ꓞꓳ ꓫꓵꓽ ꓧꓪ ꓥ꓿ ꓠꓲꓹ ꓟꓲ ꓕꓲ ꓠꓬꓲ ꓥꓳ ꓟꓲ ꓠꓬ ꓥ ꓮ ꓪꓴ ꓡꓲ ꓢꓴ ꓮ ꓐ ꓐꓯ ꓦꓶ 114 ꓠꓬꓲ ꓥ꓿ ꓠꓲꓹ ꓟꓲ ꓕꓲ ꓠꓬꓲ ꓟ ꓦꓶ ꓮ ꓠꓬꓲ ꓠꓬꓲ ꓬꓲ ꓘꓳ ꓐꓯ ꓦꓶ 2025 ꓘꓳ ꓥ꓿ ꓮ ꓕꓲ ꓐꓯ ꓮ ꓪꓴ ꓕꓯ ꓮ ꓪꓴ ꓕꓯ ꓐ ꓥꓳ ꓐꓯ ꓠꓬ 211 ꓥ꓿ ꓠꓲꓹ ꓟꓲ ꓕꓲ ꓠꓬꓲ ꓐꓯ ꓦꓶ ꓠꓽ ꓠꓬꓲ ꓠꓬꓲ ꓥ꓿ ꓬꓲ ꓘꓳ ꓦꓶ 2568 ꓘꓳ ꓓꓵ ꓘꓳ ꓟ ꓥꓳ ꓥ꓿ ꓮ ꓕꓲ ꓐꓯ ꓢꓯꓸ ꓠꓯꓼ ꓢꓯꓸ ꓠꓯꓼ ꓐꓯ ꓦꓶ ꓪꓽ ꓬꓴ ꓥ꓾ ꓪꓽ ꓟꓽ ꓘꓹ ꓐꓴ ꓛ ꓥ꓿ ꓢꓯꓸ ꓠꓯꓼ ꓦꓶ ꓪꓽ ꓬꓴ ꓕꓲ ꓟ ꓙꓳ ꓥ ꓫꓵꓽ ꓧꓪ ꓥ꓿ ꓮ ꓕꓲ ꓐꓯ ꓥꓳ ꓐꓯ ꓠꓬ ꓥ ꓠꓲꓹ ꓟꓲ ꓕꓲ ꓟꓳ ꓡꓳ ꓦꓶ ꓮ ꓪꓴ ꓫꓬꓹ ꓧꓪ ꓦꓶ ꓕꓲ ꓟ ꓑꓰꓽ ꓟ ꓶ ꓥ ꓢꓲ ꓚꓰ ꓫꓬ ꓟ ꓥꓳ ꓐꓯ ꓠꓬ ꓦꓶ ꓮ ꓟꓶ ꓢ ꓮ ꓕꓲ ꓐꓯ ꓓꓲ ꓗꓳ ꓚꓬꓹ ꓦ ꓥ ꓥ ꓬꓰ ꓦꓶ ꓓꓯ ꓣ ꓚꓬꓹ ꓚꓬꓹ ꓘꓳ ꓥ ꓐꓯ ꓫꓵ ꓥ ꓠꓯ ꓗꓳ ꓡꓳ ꓠꓲ ꓕꓲ ꓮ ꓟꓶ ꓢ ꓐꓯ ꓦꓶ ꓠꓯ ꓠꓹ ꓕꓱ ꓥ ꓗꓪ ꓮ ꓪꓴ ꓡ ꓞꓳ ꓗꓷ ꓤ ꓢꓴ ꓐꓯ ꓪ ꓠꓽ ꓥꓳ ꓗꓪ ꓬꓰ ꓠꓯ ꓠꓹ ꓪꓴ ꓟ ꓮ ꓪꓴ ꓕꓯ ꓟꓲ ꓢꓴ ꓡ ꓗꓪ ꓔ ꓟ ꓕꓲ ꓮ ꓧꓳꓽ ꓔꓯ ꓐꓯ ꓠꓬꓲ ꓥ ꓮ ꓕꓲ ꓡꓰ ꓧꓳ ꓢ ꓠꓽ ꓬꓰ ꓟ ꓮ ꓕꓲ ꓐꓯ ꓦꓶ ꓮ ꓪꓴ ꓕꓯ ꓟꓲ ꓢꓴ ꓦꓶ ꓕꓱ ꓬꓰ ꓠꓯ ꓠꓹ ꓪꓴ ꓟ ꓗꓷ ꓤ ꓢꓴ ꓢꓯꓼ ꓦ ꓢꓴ ꓐꓯ ꓦꓶ ꓬꓰ ꓠꓬꓲ ꓠꓬꓲ ꓕꓲ ꓚꓬꓹ ꓘꓪ ꓣ ꓐꓯ ꓫꓵ ꓥ꓿ ꓮ ꓕꓲ ꓐꓯ ꓥꓳ ꓐꓯ ꓠꓬ ꓫꓵꓽ ꓧꓪ ꓥ ꓮ ꓟ ꓑꓲꓽ ꓧꓪ ꓪꓴ ꓔ ꓟ ꓕꓲ ꓮ ꓒ ꓙꓬ ꓥꓳ ꓐꓯ ꓠꓬ ꓥ ꓮ ꓟ ꓦꓶ ꓬꓲ ꓘꓳ ꓟꓳ ꓐꓯ ꓦꓶ ꓮ ꓞꓳ ꓢꓲ ꓢ ꓬꓲ ꓫꓵꓽ ꓧꓪ ꓥ꓿ ꓮ ꓟꓯꓼ ꓐꓯ ꓦꓶ ꓕꓲ ꓬꓰ ꓠꓯ ꓠꓹ ꓕꓲ ꓦꓶ ꓡ ꓠꓬ ꓡꓲ ꓪ ꓞꓲ ꓕꓲ ꓡꓰ ꓣꓳ ꓟꓳꓻ ꓡꓰ ꓐꓯˍ ꓥ ꓫꓵꓽ ꓧꓪ ꓥ꓿ ꓟꓬꓽ ꓠꓬꓲ ꓐꓯ ꓦꓶ ꓬꓰ ꓠꓯ ꓠꓸ ꓕꓱ ꓠꓯ ꓠꓸ ꓕꓱ ꓥ꓿ ꓬꓲ ꓧꓳꓽ ꓔꓯꓹ ꓢꓴ ꓥꓳ ꓐꓯ ꓦꓶ ꓬꓰ ꓦꓶ ꓐꓯ ꓦꓳ ꓥꓳ ꓠꓴ ꓠꓬ เจ้าหน้าที่ ꓥ ตัวแทน บริษัท จัดหางานต่างประเทศ ꓪ ꓟꓬꓱꓽ ꓬꓰ ꓟ เจ้าหน้าที่ ꓮ ꓔꓲ ꓠꓬꓲ ꓦꓶ ꓬꓰ ꓠꓬ จดทะเบียน ꓥꓳ จดทะเบียน ตามกฎหมาย ถูกต้อง ꓐꓯ ꓠꓬꓲ ꓥ ꓮ ꓪ ꓕꓲ ꓡꓰ โฆษณา ꓬꓰ ꓐꓯ ꓗꓷ ꓥ꓿ ꓮ ꓔꓲ ꓠꓬꓲ ꓦꓶ ꓬꓰ ꓧꓳꓽ ꓔꓯꓹ ꓐꓯ ꓦꓶ ꓠꓬ ต่างประเทศ ꓦꓶ ꓠꓬ ꓮ ꓟꓬꓹ ꓖ ꓙꓳ ꓥ ꓐꓬꓱꓽ ꓧꓪ ꓠꓴ ประเทศ ꓡ ꓟ ꓙꓲ ꓫꓬꓹ ꓐꓯ ꓦꓶ ꓬꓰ ꓐꓯ ꓓꓽ ꓖ ꓥ꓿ ꓮ ꓔꓲ ꓐꓯ ꓦꓶ ꓬꓰ ꓦꓶ ꓬꓲ ꓘꓪ ꓟꓴ ꓧꓪ ꓦꓶ ꓥꓳ꓿ ꓮ ꓔꓲ ꓠꓬꓲ ꓦꓶ ꓟꓬꓱꓽ ꓬꓰ ꓖꓴ ꓐꓯ ꓦꓶ ꓥꓳ꓿ ꓬꓲ ꓔ ꓖꓴ ꓬꓲ ꓔ ꓖꓴ ꓚ ꓖꓴ ꓥꓳ ꓜꓽ ꓓꓴ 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 ꓬꓰ ꓒꓬꓽ ꓧꓪ ꓐꓯ ꓫꓵꓽ ꓥ꓿ ꓮ ꓔꓲ ꓠꓬꓲ ꓦꓶ ꓮ ꓐ ꓒꓵꓽ ꓐꓯ ꓦꓶ ꓮ ꓡꓲ ꓬꓰ ꓦꓶ ꓠꓬ 50,000 ꓧꓪ ꓠꓬꓲ 80,000 ꓐꓰ ꓧꓪ ꓠꓴ ꓬꓲ OT ꓠꓴ ꓬꓲ OT ꓒ ꓬꓰ ꓐꓯ ꓦꓶ ꓬꓰ ꓮ ꓡ ꓐ ꓕꓲ ꓟ ꓦꓶ ꓠꓬ ꓬꓲ ꓢꓯꓼ ꓢꓲ ꓟꓳ ꓙꓬ ꓐꓯ ꓫꓵꓽ ꓥ꓿ ꓮ ꓔꓲ ꓦꓶ ꓐꓯ ꓡꓰ โฆษณา ꓬꓰ ꓟ ꓥ꓿ ꓮ ꓔꓲ ꓐꓯ ꓥ ꓟ ꓦꓶ ꓬꓰ ꓮ ꓕꓱ ꓟ ꓢ อธิบดีกรมจัดหางาน ꓥ ꓕꓱ ꓟꓬꓱꓽ ꓔ ꓑꓳꓸ ꓪ ꓗꓪ ꓫꓵꓽ ꓢꓴ ꓥ꓿ ꓬꓰ ꓦꓶ ꓚꓬꓴ ꓔꓶ ꓩꓴ ꓡ ꓥ ꓮ ꓪꓳ ꓫꓵꓽ ꓧꓪ ꓥ ꓮ ꓟ ꓦꓶ ꓠꓬ ꓡ ꓟ ꓡ ꓪ ꓬꓰ ꓐꓯ ꓫꓵꓽ ꓧꓪ ꓥ꓿ ꓕꓱ ꓗꓳꓸ ꓡ ꓬꓲ ꓘꓳꓼ 2567 ꓘꓳꓼ ꓥ ꓕꓱ ꓮꓽ ꓠꓬ ꓕꓱ ꓘꓳꓼ ꓗꓳꓸ ꓡ ꓟ ꓮꓽ ꓠꓬ ꓕꓱ ꓘꓳꓼ ꓗꓳꓸ ꓡ ꓟ ꓥꓳ ꓐꓯ ꓦꓶ ꓥ꓿ ꓮ ꓕꓱ ꓬꓰ ดำเนินคดี ꓥ ꓕꓱ กลุ่มนายหน้า ꓕꓱ ꓟ ꓥ ꓬꓰ คดี ꓬꓰ ꓟ ꓦꓶ ꓠꓬ 402 ꓪ ꓮ ꓕꓱ ꓡꓰ คดี ꓥ꓿ ꓮ ꓕꓱ ꓠꓬꓲ ꓦꓶ ꓪ ꓬꓰ ꓮ ꓪꓴꓽ ꓕꓯ ꓟꓵꓽ ꓢꓴ ꓥꓳ ꓢꓴ ꓗꓶꓸ ꓔꓬ ꓟ ꓥꓳ ꓐꓯ ꓠꓬ ꓦꓶ ꓬꓲ เสียหาย ꓢꓴ ꓠꓬ ꓦꓶ 551 ꓪ꓿ ꓮ ꓪꓴꓽ ꓬꓲ มูลค่า ꓥꓳ ꓬꓲ ꓒꓵꓽ ꓒ ꓐꓯ ꓥꓳ ꓟ ꓕꓱ ꓬꓰ กลุ่มนายหน้า ꓥ ꓗꓪ ꓬꓲ ꓧꓳꓽ ꓔꓯ ꓢꓴ ꓮ ꓪꓴꓽ ꓡ ꓗꓶꓸ ꓔꓬ ꓟ ꓥꓳ ꓕꓱ ꓡꓲ 551 ꓪ ꓟ ꓥ꓿ ꓮ ꓪꓴꓽ ꓬꓲ ꓒꓵꓽ ꓒ ꓢꓪꓸ ꓥꓳ ꓐꓯ ꓠꓬ ꓦꓶ 38,287,000 ꓐꓽ ꓟꓽ ꓞꓲ ꓕꓱ ꓡꓱ ꓧꓪ ꓫꓵꓽ ꓥ꓿ 38 ꓡ ꓟꓽ ꓞꓲ ꓥ ꓟ ꓦꓶ ꓬꓲ มูลค่า ꓥꓪ ꓕꓱ 551 ꓪ ꓟ ꓥ ꓕꓱ ꓬꓰ เสียหาย ꓢꓴ ꓥ꓿ ꓮ ꓕꓲ ꓐꓯ ꓥꓪ ꓐꓯ ꓠꓬ ꓕꓱ ꓬꓰ ꓟꓬꓽ ꓠꓬꓲ ꓟꓬꓽ ꓠꓬꓲ ꓐꓯ ꓠꓬ ꓕꓱ ꓬꓰ กลุ่มนายหน้า ꓥ ꓮ ꓪꓴꓽ ꓡ ꓗꓪ ꓗꓶꓸ ꓧꓳꓽ ꓔꓯ ꓟ ꓐꓯ ꓦꓶ ꓠꓬ ꓮꓽ ꓘꓶꓸ ꓟꓬꓽ ꓟ ꓐꓯ ꓦꓶ ꓥ ꓗꓹ ꓡꓲ ꓕꓲ ꓖ ꓮ ꓕꓲ ꓠꓬꓲ ꓮꓴ-ꓢꓴ-ꓔꓷ-ꓡꓲ-ꓬ ꓕꓲ ꓖ ꓔꓯ ꓪꓽ ꓕꓲ ꓖ ꓥ ꓮ ꓕꓲ ꓠꓬꓲ ꓦꓶ สหรัฐอเมริกา ꓕꓲ ꓖ ꓥ꓿ ꓕꓲ ꓕꓲ ꓗ ꓐꓹ ꓦꓶ ꓖꓪ ꓬꓲ ꓑꓴ ꓟꓬ ꓥ꓾ ꓬꓲ ꓑꓴ ꓟꓬ ꓕꓲ ꓟ ꓟꓬ ꓠꓬꓲ ꓐꓯ ꓕꓲ ꓕꓲ ꓖ ꓠꓬꓲ ꓖ ꓡ ꓥꓪ ꓖ ꓢꓲ ꓥ ꓟ ꓦꓶ ꓬꓰ ꓟꓬ ꓠꓬꓲ ꓕꓲ ꓬꓰ ꓗꓴꓽ ꓟꓲ ꓛꓬ ꓛꓲ ꓬꓰ ꓪ ꓡ ꓪ ꓠꓯ ꓠꓹ ꓕꓲ ꓐꓴ ꓟ ꓥ ꓪ ꓗꓷ ꓧꓳ ꓓꓯ ꓟ ꓥ꓿ ꓮ ꓕꓲ ꓐꓯ ꓥꓳ ꓟ ꓠꓬ ꓟ ꓦꓶ ꓬꓲ ꓗꓳ ꓟ ꓥ ꓐꓲ ꓧꓪ ꓪꓴ ꓮ ꓟ ꓥ ꓠꓯ ꓠꓹ ꓕꓲ ꓒ ꓣꓱꓽ ꓙ ꓥꓳ ꓟ ꓠꓬ ꓥ ꓒ ꓣꓴ ꓟꓴ ꓡꓰ ꓟ ꓠꓬ ꓦꓶ ꓕꓲ ꓬꓰ ꓬꓲ ꓗꓳ ꓟ ꓥꓳ꓿ ꓕꓳ ꓚꓬꓴ ꓘꓳ ꓥ ꓢ ꓘꓳ ꓧꓪ ꓠꓬꓲ ꓞꓲ ꓘꓳ ꓞꓲ ꓐꓯ ꓫꓵ ꓥ ꓕꓲ ꓬꓲ ꓗꓷ ꓢꓴ ꓥꓳ꓿ ꓪꓴꓽ ꓡ ꓗꓷ ꓔꓯ ꓧꓳꓽ ꓔꓯ ꓢꓴ ꓥ ꓢ ꓘꓳ ꓧꓪ ꓠꓬꓲ ꓞꓲ ꓘꓳ ꓞꓲ ꓐꓯ ꓫꓵ ꓥ ꓮ ꓕꓲ ꓠꓬꓲ ꓦꓶ ꓬꓰ ꓑ ꓟꓲ ꓗꓷ ꓥ ꓞꓳ ꓟꓶ ꓧꓪ ꓠꓬꓲ ꓠꓬꓲ ꓫꓬꓹ ꓞꓲ ꓘꓳ ꓤ ꓥ ꓟꓽ ꓥ ꓬꓲ ꓦꓶ ꓘꓳ ꓘꓳ ꓤ ꓥ ꓧꓳꓽ ꓐꓱ ꓐꓱ ꓥ꓿ ꓮ ꓕꓲ ꓐꓯ ꓥꓳ ꓐꓯ ꓠꓬ ꓫꓬꓹ ꓧꓪ ꓥ ꓮ ꓟ ꓦꓶ ꓮ ꓪꓳ ꓒꓲ ꓧꓪ ꓮ ꓟ ꓕ ꓑ ꓕꓯ ꓐꓯ ꓙꓰ ꓐꓯ ꓥ ꓮ ꓟ ꓬꓲ ꓧꓳꓽ ꓔꓯ ꓢꓴ ꓮ ꓟ ꓐꓯ ꓦꓶ ꓥ ꓮ ꓪꓳ ꓦꓶ ꓬꓲ ꓘꓳ ꓟꓳ ꓪ ꓝꓴ ꓕꓲ ꓡꓰ ꓢꓲ ꓢ ꓬꓲ ꓥ꓿ ꓮ ꓕꓲ ꓠꓬ ꓪꓴꓽ ꓗꓷ ꓟꓽ ꓒ ꓫꓵ ꓥꓳ ꓐꓯ ꓦꓶ ꓥ ꓮ ꓪꓳ ꓐꓯ ꓬꓰ ꓗꓳ ꓡꓳ ꓚꓬꓴ ꓦ ꓥ ꓪ ꓮ ꓟ ꓢ ꓐꓯ ꓦꓶ ꓔꓯ ꓡ ꓚꓬꓴ ꓪꓽ ꓥ ꓕꓳ ꓐꓯ ꓦꓶ ꓬꓰ ꓙꓳ ꓥ ꓐꓯ ꓦꓶ ꓪꓴꓽ ꓙꓰ ꓕꓲ ꓔꓳ ꓢꓳ ꓕꓽ ꓟꓲ ꓡ ꓫꓬꓹ ꓧꓪ ꓥ꓿ ꓟꓽ ꓥ ꓫꓵ ꓥ ꓪꓴꓽ ꓢꓯꓼ ꓓꓴ ꓥ ꓗꓳ ꓡꓳ ꓚꓬꓴ ꓦ ꓥ ꓦꓶ ꓬꓲ ꓐꓳ ꓕꓳ ꓐꓯ ꓦꓶ 1694 ꓥ ꓟ ꓦꓶ ꓬꓲ ꓐꓳ ꓕꓳ ꓕꓲ ꓗꓳ ꓡꓳ ꓚꓬꓴ ꓦ ꓥ ꓥ꓿ ꓮ ꓕꓲ ꓐꓯ ꓠꓬ ꓫꓬꓹ ꓧꓪ ꓥ ꓟ ꓦꓶ ꓮ ꓔꓯ ꓤ ꓟꓶ ꓥ ꓟ ꓢ ꓐꓯ ꓦꓶ ꓬꓰ ꓗꓳ ꓡꓳ ꓠꓯ ꓠꓹ ꓕꓲ ꓥ ꓪ ꓪꓴꓽ ꓔ ꓑ ꓕꓲ ꓪ ꓗꓷ ꓧꓳꓽ ꓔꓯ ꓢꓴ ꓦꓶ ꓟꓬ ꓥ ꓮ ꓟ ꓢ ꓐꓯ ꓥ ꓕꓲ ꓒ ꓠꓶ ꓚꓰ ꓒ ꓲ ꓢ ꓚꓰ ꓥ ꓮ ꓪꓴꓽ ꓫꓬꓹ ꓧꓪ ꓟ ꓦꓶ ꓔꓯ ꓤ ꓟꓶ ꓥ ꓔꓯ ꓖ ꓔꓳ ꓐꓯ ꓦꓶ ꓬꓰ ꓧꓳꓽ ꓔꓯ ꓟ ꓦꓶ ꓬꓲ ꓒꓵꓽ ꓐꓯ ꓦꓶ ꓠꓴ ꓠꓯ ꓡ ꓑꓲ ꓧꓪ ꓕꓲ ꓪꓽ ꓟ 150,000 ꓐꓴ ꓖꓪ ꓟ ꓥꓳ꓿ ꓮ ꓖꓶ ꓦꓶ ꓠꓯ ꓡ ꓬꓲ 50,000 ꓗꓷ ꓕꓯ ꓐꓴ ꓙꓰ ꓫꓵꓽ ꓥ꓿ ꓮ ꓐꓯ ꓦꓶ ꓖꓪ ꓛꓲ ꓓꓯ ꓟ ꓠꓬ ꓦꓶ ꓠꓴ ꓗꓪ ꓟꓵꓽ ꓬꓲ ꓠꓬꓲ ꓦꓶ ꓮ ꓐ ꓠꓬꓲ ꓟ ꓞꓲ ꓢ ꓟ ꓠꓬꓲ ꓮ ꓕꓲ ꓡꓰ ꓳ ꓦꓶ ꓓꓻ ꓐꓰ ꓠꓬꓲ ꓥ ꓬꓲ ꓟ ꓦꓶ ꓙꓳ ꓫꓵꓽ ꓥ ꓫꓵꓽ ꓧꓪ ꓥ꓿ ꓮ ꓕꓲ ꓐꓯ ꓦꓶ ꓕꓲ ꓗꓷ ꓕꓲ ꓪꓽ ꓦꓶ ꓮ ꓪꓳ ꓔ ꓐꓯ ꓕꓲ ꓙꓰ ꓠꓬ ꓦꓶ ꓥ ꓮ ꓟ ꓦꓶ ꓠꓬ ꓮ ꓠ ꓘꓳ ꓦꓶ ꓥ ꓟꓲ ꓢ ꓢꓪ ꓠꓬꓲ ꓪꓳ ꓦꓶ ꓮ ꓕꓲ ꓡꓰ ꓙꓰ ꓢꓴ ꓟꓬ ꓥꓪ ꓕꓲ ꓗꓷ ꓕꓲ ꓪꓽ ꓠꓴ ꓒꓴ ꓒꓴ ꓟꓽ ꓙꓳ ꓥꓪ ꓖꓪ ꓪꓳ ꓶ ꓡꓯ ꓐꓯ ꓟ ꓥꓳ ꓢꓴ ꓡ ꓛꓲ ꓠꓬꓲ ꓧꓪ ꓠꓬꓲ ꓖꓶ ꓟ ꓦꓶ ꓙꓳ ꓫꓵꓽ ꓥ꓿ ꓗꓷ ꓠꓬ ꓐꓯ ꓕꓲ ꓗꓷ ꓕꓲ ꓪꓽ ꓦꓶ ꓢ ꓡꓲ ꓟꓶ ꓥꓪ ꓔꓯ ꓡ ꓦꓶ ꓖꓶ ꓦꓶ ꓢꓴ ꓕꓻ ꓐꓯ ꓙꓰ ꓝꓲ ꓦꓶ ꓟꓳꓼ ꓪ ꓙꓰ ꓥ꓿ ꓕꓱ ꓬꓰ ꓬꓲ ꓧꓳꓽ ꓔꓯ ꓢꓴ ꓡ ꓦꓶ ꓔꓲ ꓔꓳ ꓟꓳ ꓕꓳ ꓕꓳ ꓟꓶ ꓥ꓿ ꓗꓷ ꓠꓬ ꓦꓶ ꓪꓴꓽ ꓒꓴ ꓐ ꓢꓴ ꓡ ꓥꓪ ꓔꓯ ꓡ ꓟ ꓦꓶ ꓕꓲ ꓧꓪ ꓡꓲ ꓥꓳ ꓟꓽ ꓙꓳ ꓦꓶ ꓞꓹ ꓥ꓿ ꓮ ꓕꓲ ꓐꓯ ꓫꓬꓹ ꓧꓪ ꓥ ꓑꓲ ꓧꓪ ꓟꓶ ꓢ ꓐꓯ ꓦꓶ ꓕꓲ ꓬꓰ ꓗꓳ ꓡꓳ ꓚꓬꓹ ꓦ ꓥ ꓦꓶ ꓚꓬꓹ ꓔꓶ ꓒ ꓡ ꓥ ꓟꓶ ꓢ ꓦꓶ ꓠꓯ ꓠꓹ ꓕꓶ ꓥ꓿ ꓧꓪ ꓮ ꓪꓽ ꓡ ꓗꓷ ꓢꓴ ꓥꓳ꓿ ꓬꓲ ꓧꓪ ꓢ ꓠꓽ ꓢꓴ ꓧꓪ ꓘꓶꓸ ꓟꓬꓽ ꓑꓸ ꓥ ꓕꓱ ꓒ ꓠꓶꓽ ꓙꓰ ꓒ ꓬꓲ ꓢ ꓠꓬꓲ ꓥ꓿ ꓮ ꓔꓯ ꓐꓯ ꓧꓶ ꓑꓲꓽ ꓧꓪ ꓠꓴ ꓮꓽ ꓟ ꓗꓷ ꓬꓰ ꓔ ꓐꓯ ꓕꓯ ꓐꓯ ꓖꓯ ꓧꓶ ꓥ ꓪꓴꓽ ꓬꓲ ꓘꓪ ꓟꓳ ꓔꓯ ꓗ ꓗꓴ ꓠꓬꓲ ꓗꓷ ꓛꓲ ꓥ꓿ ꓑꓲꓽ ꓧꓪ ꓠꓴ ꓔꓲ ꓗꓶꓸ ꓟꓽ ꓔꓲ ꓗꓶꓸ ꓟꓽ ꓟꓸ ꓚꓬꓲ ꓥꓳ꓿ ꓟꓽ ꓩ ꓫꓵ ꓟꓸ ꓧꓶ ꓥ ꓕꓱ ꓬꓰ ꓗꓳ ꓡꓳ ꓚꓬꓴ ꓦ ꓥ ꓥ ꓔꓯ ꓡ ꓚ ꓪꓽ ꓧꓶ ꓙꓳ ꓙꓰ ꓕꓲ ꓔꓲ ꓔꓳ ꓢꓳ ꓕꓯ ꓠꓹ ꓥ꓿ ꓮ ꓕꓲ ꓐꓯ ꓖꓳ ꓟ ꓠꓬꓲ ꓬꓰ ꓗꓳ ꓡꓳ ꓚꓬꓴ ꓦ ꓥ ꓧꓶ ꓠꓯꓸ ꓡꓯ ꓠꓯꓸ ꓠꓹ ꓬꓰ ꓟ ꓧꓶ ꓦ ꓪꓰ ꓕꓲ ꓥ ꓟ ꓧꓶ ꓮ ꓪꓳ ꓮ ꓡꓲ ꓠꓬꓲ ꓗꓪ ꓔ ꓒꓯꓹ ꓙꓰ ꓟ ꓬꓰ ꓮ ꓡꓲ ꓔꓱꓹ ꓠꓬꓲ ꓧꓶ ꓕꓴ ꓗꓪ ꓟ ꓬꓰ ꓟ ꓥ꓿ ꓥꓪ ꓟ ꓙꓳ ꓥ ꓬꓲ ꓪꓴꓸ ꓕꓲ ꓟ ꓥꓳ ꓟ ꓠꓬ ꓥ ꓐꓳ ꓡꓲ ꓢ ꓚꓬꓴ ꓦ ꓥ ꓥ ꓧꓪ ꓠꓬꓲ ꓮ ꓪꓽ ꓡ ꓗꓪ ꓚꓬꓴ ꓢꓳ ꓬꓰ ꓥ ꓕꓲ ꓐꓯ ꓧꓶ ꓕꓲ ꓬꓰ ꓗꓳ ꓡꓳ ꓡꓰ ꓥ ꓧꓪ ꓠꓬꓲ ꓬꓲ ꓐꓯ ꓡꓳ ꓓꓳ ꓡ ꓟ ꓥ ꓬꓲ ꓟ ꓧꓶ ꓠꓬ ꓕꓴ ꓗꓪ ꓟ ꓬꓰ ꓫꓵ ꓥ꓿ ꓠꓬꓲ ꓟ ꓕꓲ ꓟ ꓥꓳ ꓟ ꓠꓬ ꓥ ꓗꓳ ꓡꓳ ꓚꓬꓴ ꓦ ꓥ ꓧꓪ ꓠꓬꓲ ꓮ ꓪꓽ ꓡ ꓗꓪ ꓢꓳ ꓓꓳ ꓬꓰ ꓟ ꓥ ꓬꓲ ꓟ ꓧꓶ ꓕꓴ ꓔꓳ ꓬꓰ ꓥ꓿ ꓢ ꓟ ꓕꓲ ꓟ ꓥꓳ ꓟ ꓠꓬ ꓧꓶ ꓮ ꓪꓴꓽ ꓓ ꓪꓴꓽ ꓙꓰ ꓟ ꓮ ꓕꓲ ꓠꓬꓲ ꓬꓲ ꓠꓽ ꓢꓶ ꓓꓵ ꓕ ꓙꓳ ꓟ ꓥ꓿ ꓡꓲ ꓟ ꓕꓲ ꓟ ꓐꓯ ꓧꓶ ꓑꓲꓽ ꓧꓪ ꓪꓴꓽ ꓠꓯ ꓚ ꓥ ꓕꓱ ꓪꓴꓽ ꓠꓯ ꓚ ꓕ ꓟꓬꓱꓽ ꓚ ꓐꓯ ꓧꓶ ꓮ ꓪꓴꓽ ꓪꓽ ꓤ ꓡ ꓗꓪ ꓔ ꓒ ꓕꓲ ꓧꓳꓽ ꓔꓯ ꓠꓬꓲ ꓮ ꓙꓲ ꓩꓶ ꓥ ꓬꓲ ꓐꓯ ꓧꓶ ꓥ ꓮ ꓡꓲ ꓧꓶ ꓮ ꓪꓴꓽ ꓠꓯ ꓚ ꓬꓲ ꓗꓪ ꓬꓰ ꓗꓳ ꓡꓳ ꓚꓬꓴ ꓦ ꓬꓲ ꓗꓳ ꓡꓳ ꓚꓬꓴ ꓦ ꓥꓪ ꓠꓬꓲ ꓬꓲ ꓐꓯ ꓡꓳ ꓡꓳ ꓥꓪ ꓟ ꓧꓪ ꓫꓵ ꓥ꓿ ꓬꓲ ꓟ ꓕꓲ ꓟ ꓥ ꓔꓲ ꓕꓲ ꓟ ꓥꓳ ꓐꓯ ꓠꓬ ꓧꓶ ꓑꓲꓽ ꓧꓪ ꓥ ꓠꓴ ꓔ ꓐꓯ ꓕꓲ ꓢꓴ ꓮ ꓪꓴꓽ ꓕꓯ ꓟꓲ ꓡ ꓠꓬꓲ ꓬꓰ ꓟꓵꓽ ꓧꓪ ꓢꓴ ꓟꓵꓽ ꓬꓰ ꓢꓴ ꓕꓲ ꓧꓪ ꓡ ꓐꓯ ꓧꓶ ꓬꓰ ꓧꓶ ꓬꓲ ꓕꓳ ꓙꓳ ꓫꓵ ꓥ꓿ ꓬꓲ ꓕꓳ ꓗꓪ ꓗꓳ ꓡꓯ ꓥ ꓧꓪ ꓠꓬꓲ ꓬꓰ ꓐꓯ ꓮ ꓠꓴ ꓬꓰ ꓓꓳ ꓡ ꓟ ꓥ꓿ ꓬꓲ ꓕꓯ ꓟ ꓙꓳ ꓐꓯ ꓧꓶ ꓥ ꓮ ꓪꓴꓽ ꓧꓶ ꓬꓲ ꓠꓹ ꓫꓵ ꓛꓳ ꓥ꓿ ꓑꓲꓽ ꓧꓪ ꓠꓴ ꓐꓳ ꓡꓲ ꓢ ꓮ ꓡꓲ ꓟ ꓗꓹ ꓒ ꓖꓯ ꓐꓯ ꓧꓶ ꓐꓳ ꓡꓲ ꓢ ꓟ ꓬꓰ ꓐꓯ ꓡꓳ ꓡꓳ ꓥ ꓕꓱ ꓗꓳ ꓡꓳ ꓚꓬꓴ ꓦ ꓗꓪ ꓠꓬꓲ ꓒ ꓟ ꓙꓳ ꓐꓯ ꓠꓬ ꓥ ꓕꓱ ꓟ ꓧꓶ ꓡꓲ ꓬꓰ ꓧꓶ ꓠꓬ ꓗꓳ ꓡꓳ ꓟꓲ ꓛꓬ ꓛꓲ ꓐꓯ ꓪ ꓥ꓿ ꓮ ꓠꓬꓲ ꓧꓶ ꓗꓳ ꓡꓳ ꓠꓯ ꓠꓹ ꓕꓱ ꓥ ꓧꓳꓽ ꓔꓬ ꓟ ꓥ꓿ ꓮ ꓐꓯ ꓧꓶ ꓫꓵꓻ ꓧꓪ ꓥ ꓐꓯ ꓧꓶ ꓮ ꓚꓳ ꓡ ꓟ ꓡ ꓪ ꓠꓬꓲ ꓥ꓿ ꓮ ꓟꓶ ꓢꓲ ꓠꓬꓲ ꓐꓯ ꓧꓶ ꓠꓴ ꓔꓴ ꓪ ꓘꓶꓸ ꓐꓲ ꓐꓯ ꓬꓰ ꓐꓯ ꓚꓳ ꓕꓲ ꓐꓲ ꓥ ꓐꓳ ꓡꓲ ꓢ ꓧꓶ ꓬꓲ ꓑꓳ ꓧꓶ ꓙꓳ ꓥ ꓗꓪ ꓬꓰ ꓔ ꓔꓳ ꓗꓪ ꓔ ꓔꓳ ꓠꓹ ꓫꓵ ꓥ꓿ ꓮ ꓕꓲ ꓐꓯ ꓠꓬ ꓧꓶ ꓮ ꓟ ꓧꓶ ꓠꓬ ꓔꓯ ꓤ ꓟꓳ ꓫꓵꓻ ꓧꓪ ꓥ꓿ ꓕꓲ ꓟ ꓧꓶ ꓬꓰ ꓮ ꓕꓲ ꓐꓳ ꓡꓲ ꓗꓳ ꓡꓳ ꓚꓬꓴ ꓦ ꓥ ꓧꓶ ꓕꓲ ꓚꓬꓴ ꓔꓲ ꓩ ꓡ ꓥ꓿ ꓮ ꓕꓲ ꓐꓯ ꓠꓬ ꓥ ꓮ ꓪꓴꓽ ꓫꓳ ꓡ ꓧꓶ ꓟꓴꓽ ꓗꓪ ꓕꓲ ꓧꓪ ꓚꓵ ꓩ ꓥ꓿ ꓮ ꓫꓵ ꓡ ꓪꓴꓽ ꓫꓵꓻ ꓧꓪ ꓧꓶ ꓟꓴꓽ ꓗꓪ ꓧꓶ ꓓꓰꓽ ꓩ ꓡ ꓐꓯ ꓥ ꓮ ꓪꓴꓽ ꓡꓲ ꓢꓴ ꓮ ꓪꓴꓽ ꓡꓲ ꓢꓴ ꓟꓴꓽ ꓗꓪ ꓥ ꓫꓵꓽ ꓙ ꓠꓬꓲ ꓛꓲ ꓐꓴ ꓡ ꓥ ꓕꓱ ꓚꓱ ꓟ ꓥ ꓠꓽ ꓠꓬꓲ ꓫꓵꓻ ꓧꓪ ꓥ꓿ ꓕꓱ ꓟꓶ ꓤ ꓞꓲ ꓠꓴ ꓡꓯ ꓪ ꓟꓬ ꓢꓲ ꓗꓪ ꓟꓳꓻ ꓟ ꓠꓲꓹ ꓐꓲ ꓠꓲꓹ ꓐꓲ ꓙꓲ ꓢ ꓡꓯ ꓮ ꓡꓲ ꓘꓶꓻ ꓢꓲ ꓙꓲ ꓗꓪ ꓠꓲ ꓟꓵ ꓪ ꓠꓴ ꓡꓲ ꓞꓲ ꓓꓰ ꓫꓵ ꓧꓪ ꓟ ꓟꓳ ꓠꓴ ꓕꓲ ꓣꓳ ꓡꓯ ꓪ ꓠꓬꓲ ꓠꓬꓲ ꓟꓳꓼ ꓡꓳ ꓦꓶ ꓥ꓿ ꓮ ꓪꓳ ꓫꓵꓽ ꓪꓴꓽ ꓔ ꓑꓰꓽ ꓟꓸ ꓣꓱꓽ ꓥ꓿ ꓮ ꓟ ꓦꓶ ꓥ ꓑꓲꓽ ꓧꓪ ꓪꓳ ꓞꓲ ꓠꓬꓲ ꓕꓲ ꓘꓳꓽ ꓟ ꓥ꓿ ꓮ ꓔ ꓟ ꓕꓲ ꓪꓽ ꓟꓲ ꓬꓰ ꓐꓰ ꓠꓬꓲ ꓥ꓿ ꓮ ꓪꓳ ꓪꓽ ꓒꓯꓹ ꓬꓲ ꓢꓴ ꓢ ꓒ ꓓꓶ ꓢꓴ ꓟ ꓥ꓿ ꓮ ꓕꓲ ꓠꓬꓲ ꓦꓶ ꓮ ꓟ ꓗꓷ ꓬꓰ ꓥ ꓬꓰ ꓑ ꓕꓲ ꓮ ꓡꓲ ꓕꓲ ꓗ ꓟ ꓙꓬ ꓐꓳ ꓦꓶ ꓥ꓿ ꓮ ꓪꓳ ꓬꓲ ꓘꓳ ꓟꓴ ꓥ꓿ ꓮ ꓬꓲ ꓧꓳꓽ ꓔꓯ ꓢꓴ ꓐꓯ ꓥ꓿ ꓮ ꓪꓳ ꓞꓳ ꓕꓲ ꓡꓰ ꓥ ꓗꓳ ꓠꓬꓲ ꓥ ꓔꓳ ꓢꓳ ꓬꓲ ꓥ꓿ ꓮ ꓕꓲ ꓠꓬꓲ ꓑꓲꓽ ꓧꓪ ꓠꓴ ꓐꓳ ꓡꓰ ꓢ ꓥ ꓬꓰ ꓗꓪ ꓔ ꓑ ꓕꓲ ꓪꓽ ꓟꓲ ꓧꓪ ꓢꓴ ꓗꓷ ꓥ ꓬꓰ ꓧꓶ ꓥ꓿ ꓔꓲ ꓗ ꓗꓳ ꓠꓬꓲ ꓥ ꓟ ꓢ ꓐꓯ ꓦꓶ ꓕ ꓫꓱ ꓠꓽ ꓠꓽ ꓐꓯ ꓦꓱ ꓥ꓿ ꓮ ꓟ ꓢ ꓐꓯ ꓦꓶ ꓙ ꓠꓯ ꓠꓹ ꓕꓶ ꓦꓶ ꓮ ꓗ ꓢ ꓬꓲ ꓑꓳ ꓫꓬꓹ ꓠꓬꓲ ꓥ꓿ ꓥꓳ ꓠꓴ ꓠꓬ ꓚꓳ ꓕꓲ ꓐꓲ ꓬꓰ ꓕꓳ ꓔꓳ ꓥ ꓔ ꓗꓳ ꓟ ꓐꓯ ꓠꓬꓲ ꓦꓶ ꓮ ꓪ ꓡ ꓗꓷ ꓕꓲ ꓡꓰ ꓟ ꓦꓶ ꓥꓳ꓿ ꓮ ꓕꓲ ꓠꓬꓲ ꓦꓶ ꓬꓰ ꓦꓶ ꓞꓳ ꓪꓴꓽ ꓡ ꓦꓶ ꓢꓷꓸ ꓧꓪ ꓐꓯ ꓠꓬꓲ ꓥ꓿ ꓐꓯ ꓦꓶ ꓮ ꓫꓵ ꓞꓲ ꓟꓽ ꓛꓲ ꓐꓯ ꓦꓶ ꓥ ꓪ ꓕꓲ ꓡꓰ ꓑꓳ ꓧꓪ ꓛꓱꓽ ꓟ ꓥꓳ꓿ ꓧꓪ ꓢ ꓠꓬꓲ ꓟ ꓦꓶ ꓙꓳ ꓥ꓿ ꓮ ꓐꓯ ꓦꓶ ꓫꓵ ꓧꓪ ꓥ ꓮ ꓟ ꓦꓶ ꓠꓬ ꓮ ꓕꓲ ꓠꓬ ꓡ ꓟ ꓡ ꓪꓳ ꓬꓲ ꓥ ꓟ ꓦꓶ ꓔꓯ ꓕꓲ ꓚ ꓠꓬꓲ ꓫꓵ ꓧꓪ ꓥ꓿ ꓮ ꓕꓲ ꓐꓯ ꓥꓳ ꓐꓯ ꓠꓬ ꓫꓵ ꓧꓪ ꓥ꓿ ꓠꓲꓹ ꓟꓲ ꓕꓲ ꓟꓳꓼ ꓡꓳ ꓦꓶ ꓥ ꓠꓽ ꓡ ꓑꓰꓽ ꓟ ꓟ ꓦꓶ ꓕꓲ ꓡꓯꓼ ꓙꓳ ꓥ꓿ ꓮ ꓕꓲ ꓠꓬꓲ ꓦꓶ ꓮ ꓟ ꓢ ꓐꓯ ꓦꓶ ꓮ ꓟ ꓦꓶ ꓥ ꓮ ꓪꓳ ꓟꓬꓱꓽ ꓬꓰ ꓢꓴ ꓥ꓿ ꓟꓬꓱꓽ ꓬꓰ ꓙ ꓢꓴ ꓥꓳ ꓐꓯ ꓠꓬ ꓥ ꓮ ꓟꓬ ꓫꓵ ꓟꓬ ꓠꓹ ꓐꓯ ꓦꓱ ꓥ꓿ ꓮ ꓕꓱ ꓬꓰ ꓗ ꓢꓴ ꓪꓽ ꓗꓷ ꓗ ꓢꓰꓼ ꓚꓰ ꓮ ꓕꓲ ꓠꓬꓲ ꓦꓶ ꓢ ꓗꓪ ꓗ ꓢꓰꓼ ꓥ꓿ ꓮ ꓪꓳ ꓟꓬꓱꓽ ꓬꓰ ꓡꓳꓸ ꓬꓰ ꓙ ꓢꓴ ꓟꓬꓱꓽ ꓬꓰ ꓙ ꓢꓴ ꓡ ꓥ꓿ ꓐꓯ ꓩꓴ ꓡ ꓦꓱ ꓥ꓿ ꓮ ꓟ ꓦꓶ ꓮ ꓔꓳ ꓕꓽ ꓞꓳ ꓐꓳ ꓡ ꓥ꓿ ꓮ ꓪꓳ ꓮ ꓟꓬꓽ ꓐꓯ ꓥ ꓡꓲ ꓗꓪ ꓐꓯ ꓥ꓿ ꓢꓴ ꓮ ꓔꓳ ꓕꓽ ꓞꓳ ꓐꓯ ꓦꓶ ꓮ ꓪꓳ ꓑꓲꓽ ꓧꓪ ꓪꓴꓽ ꓒ ꓞꓳ ꓥꓳ ꓐꓯ ꓠꓬ ꓥ ꓚ ꓧꓪ ꓟꓳ ꓕꓲ ꓫꓵ ꓬꓰ ꓗ ꓢꓴ ꓪꓽ ꓗꓷ ꓗ ꓢꓰꓼ ꓟ ꓥ ꓫꓵ ꓦꓶ ꓢ ꓦ ꓗꓪ ꓗ ꓢꓰꓼ ꓧꓪ ꓠꓬꓲ ꓬꓲ ꓘꓳ ꓗꓷ ꓐꓯ ꓥ ꓬꓲ ꓢꓰꓼ ꓮ ꓡ ꓮ ꓫꓵ ꓖꓶ ꓦꓶ ꓥ꓿ ꓮ ꓪꓳ ꓦꓶ ꓟꓽ ꓪ ꓕꓲ ꓡꓰ ꓗꓷ ꓠꓹ ꓐꓯ ꓫꓵ ꓧꓪ ꓥ꓿ ꓑꓲꓽ ꓧꓪ ꓪꓴꓽ ꓮ ꓔꓳ ꓒ ꓞꓳ ꓟ ꓦꓶ ꓥꓳ꓿ ꓮ ꓕꓲ ꓠꓬꓲ ꓦꓶ ꓪꓴꓽ ꓗꓪ ꓘꓶꓸ ꓟ ꓛꓲ ꓠꓽ ꓗꓷ ꓠꓬꓲ ꓦꓶ ꓪꓴꓽ ꓬꓲ ꓢꓰꓼ ꓪ ꓦꓶ ꓕꓴ ꓔꓯ ꓐꓯ ꓫꓵ ꓥ꓿ ꓟ ꓦꓶ ꓕꓲ ꓟ ꓕꓲ ꓡꓰ ꓑꓲꓽ ꓟ ꓢꓲ ꓙꓲ ꓫꓬ ꓫꓵ ꓧꓪ ꓥ꓿ ꓮ ꓕꓲ ꓐꓯ ꓥꓳ ꓟ ꓠꓬ ꓥ ꓕꓲ ꓠꓲꓹ ꓟꓲ ꓗꓪ ꓒꓪ ꓠꓬꓲ ꓥꓪ ꓦ ꓮ ꓞꓲ ꓥ꓿ ꓮ ꓟ ꓦꓶ ꓮ ꓔꓳ ꓕꓽ ꓞꓳ ꓐꓯ ꓬꓰ ꓕꓲ ꓡꓰ ꓑ ꓗꓹ ꓬꓲ ꓩꓴ ꓡ ꓥ ꓕꓲ ꓬꓰ ꓗ ꓢꓴ ꓪꓽ ꓗꓷ ꓗ ꓢꓰꓼ ꓥ꓿ ꓮ ꓕꓲ ꓐꓯ ꓦꓶ ꓢ ꓠꓲ ꓠꓯ ꓥ ꓚꓲ ꓟꓳ ꓮ ꓕꓲ ꓚꓱꓹ ꓥ ꓞꓳ ꓟꓳ ꓞꓳ ꓟꓳ ꓧꓪ ꓠꓬꓲ ꓚꓲ ꓟꓳ ꓪ ꓦꓶ ꓕꓲ ꓧꓪ ꓟꓳ ꓡꓯ ꓘꓪ ꓫꓵ ꓧꓪ ꓥ꓿ ꓠꓲꓹ ꓟꓲ ꓐꓯ ꓦꓶ ꓪꓳ ꓡꓯ ꓗ ꓓꓲ ꓢꓴ ꓥꓳ ꓓꓳ ꓟ ꓥ꓿ ꓠꓬꓲ ꓟꓳ ꓧꓪ ꓠꓬꓲ ꓢ ꓟꓳ ꓥ꓿ ꓠꓽ ꓡ ꓑꓲꓽ ꓟ ꓟ ꓦꓶ ꓕꓲ ꓡꓯꓼ ꓙꓳ ꓥ꓿ ꓕꓲ ꓠꓬꓲ ꓦꓶ ꓢ ꓠꓯ ꓕꓲ ꓠꓬꓲ ꓐꓯ ꓦꓶ ꓪꓽ ꓠꓬꓲ ꓙꓳ ꓥ꓾ ꓪꓽ ꓟꓽ ꓘꓹ ꓐꓴ ꓛ ꓥ꓿ ꓐꓯ ꓦꓶ ꓮ ꓪꓳ ꓫꓬꓹ ꓧꓪ ꓥ ꓟ ꓮ ꓡꓲ ꓗꓪ ꓗ ꓐꓰ ꓗ ꓞꓳ ꓬꓰ ꓦꓶ ꓥ꓾ ꓡꓳ ꓫꓵ ꓢꓴ ꓐꓯ ꓦꓶ ꓥ꓾ ꓡꓰ ꓡꓯ ꓥ ꓟꓽ ꓕꓲ ꓫꓵ ꓗꓷ ꓫꓵ ꓥ ꓜꓳ ꓗꓴ ꓔꓲ ꓥ꓿ ꓮ ꓪꓳ ꓛꓴ ꓪꓽ ꓪꓽ ꓣꓱꓽ ꓝꓲ ꓥꓳ ꓐꓯ ꓠꓬꓲ ꓥ꓿ ꓮ ꓡꓲ ꓗꓪ ꓗꓽ ꓐꓰ ꓦꓶ ꓡꓳꓼ ꓦꓶ ꓟꓬꓽ ꓥ ꓐꓯ ꓦꓶ ꓪꓴꓽ ꓡꓳꓼ ꓫꓵꓸ ꓦꓶ ꓥ ꓮ ꓔꓯ ꓡ ꓟꓸ ꓡ ꓪꓴꓽ ꓬꓰ ꓥ꓿ ꓮ ꓔꓯ ꓤ ꓟꓳ ꓤ ꓟꓳ ꓫꓵꓸ ꓫꓵꓽ ꓧꓪ ꓥ꓿ ꓮ ꓔꓯ ꓐꓯ ꓦꓶ ꓠꓲꓹ ꓟꓲ ꓕꓲ ꓟꓳ ꓡꓳ ꓦꓶ ꓥ꓿ ꓮ ꓪꓴꓽ ꓫꓵꓽ ꓧꓪ ꓔꓯ ꓦꓶ ꓑꓲ ꓟ ꓟ ꓦꓶ ꓕꓲ ꓡꓬ ꓙꓳ ꓥ꓿ ꓮ ꓔꓯ ꓐꓯ ꓦꓶ ꓠꓽ ꓡ ꓦꓶ ꓟꓽ ꓖꓪ ꓕꓲ ꓡꓲ ꓒꓴ ꓔꓬ ꓥ꓿ ꓮ ꓪꓴꓽ ꓫꓵꓽ ꓧꓪ ꓔꓯ ꓦꓶ ꓗꓷ ꓟꓳ ꓥ ꓧꓪ꓿ สวัสดีครับ ꓪ ꓕꓲ ꓣꓳ ꓤ ꓠꓬꓲ ꓠꓬꓲ ꓟꓶ꓿ ꓮ ꓟꓲ ꓖꓴ ꓓꓴ ꓒ ꓕꓯ ꓡꓰ ꓣꓳ ꓟ ꓟ ꓮ ꓟꓶ ꓟ ꓠꓬ ꓖꓶ ꓟ ꓟꓳ ꓖꓶ ꓟ ꓟꓳ ꓮ ꓡꓲ ꓫꓬꓹ ꓬꓲ ꓙ ꓪꓰ ꓖꓶ ꓟ ꓟꓳ꓿ ꓮ ꓟꓲ ꓗꓴ ꓜꓲ ꓒ ꓕꓯ ꓡꓰ ꓣꓳ ꓟ ꓟ ꓮ ꓟꓶ ꓟ ꓠꓬ ꓖꓶ ꓟ ꓟꓶ ꓖꓶ ꓟ ꓟꓶ ꓮ ꓡꓲ ꓬꓲ ꓫꓵꓽ ꓬꓲ ꓙꓬ ꓥꓯ ꓖꓶ ꓟ ꓟꓳ꓿ กระจายเสียงแห่งประเทศไทย และเครือข่ายทั่วประเทศ เสนอข่าวต้นชั่วโมง รู้เร็ว รู้จริง เกาะติดทุกสถานการณ์